ꓙꓲ-ꓢꓴ ꓔꓯ ꓢꓲ ꓒꓽ ꓠꓯꓸꓼ ꓗꓪ ꓧꓪ ꓧꓪ ꓓ ꓪꓴꓸ ꓠꓬ ꓢꓲ ꓒꓽ ꓬꓰ-ꓢꓴ ꓙꓲ-ꓢꓴ ꓟꓲ ꓗꓪ ꓐꓰ ꓣꓳ ꓐꓹ ꓐ ꓪꓴ-ꓢ ꓔꓯ ꓫꓸ ꓟꓳ ꓐꓯ ꓠꓲꓹ ꓫꓸ ꓥ꓿ ꓝꓮꓲ ꓠꓬꓲ ꓘꓶꓽ ꓕꓲ ꓘꓶꓽ ꓠꓬ ꓗꓴ ꓞꓳ ꓗꓪ ꓪꓴ-ꓢ ꓟꓲꓽ ꓟꓯꓻ ꓢꓴ ꓐꓴ ꓟꓸ ꓢꓴ ꓥ ꓠꓬ ꓟꓲ ꓡꓳꓸ ꓟꓲ ꓙ ꓢꓴ ꓬꓲꓼ ꓤ ꓠꓬꓲ ꓤ ꓐꓴ ꓕꓲ ꓣꓳ ꓕꓲ ꓣꓳ ꓔꓯ ꓕꓲ ꓗꓪ ꓐꓰ ꓮꓽ ꓙꓵ ꓢꓴ ꓔꓯ ꓟꓸ ꓟꓲ ꓕꓱ ꓟ ꓔꓯ ꓠ ꓠꓹ ꓢꓴ ꓮꓽ ꓙꓵ ꓮꓳ-ꓠ-ꓡꓯ ꓗꓪ ꓟꓸ ꓟꓲ ꓠ ꓠꓹ ꓢꓴ ꓮꓽ ꓙꓵ ꓕꓯ ꓢꓲ ꓗꓪ ꓟꓲ ꓕꓱ ꓗꓪ ꓐꓰ ꓞꓳ ꓒꓴꓽ ꓥꓳ ꓖꓳ ꓡꓱ ꓐꓯ ꓠꓲꓹ ꓫꓸ ꓥ꓿ ꓟꓳ ꓫꓵ ꓫꓵ ꓠꓬ ꓟꓽ ꓐꓯ ꓔꓬ ꓥ꓿ ꓓꓴ ꓓꓴ ꓤ ꓠꓬꓲ ꓟꓲ ꓟꓲ ꓟꓶ ꓘꓶ ꓝꓲ ꓗꓪ ꓞꓲ ꓦ ꓟ ꓗꓴꓸ ꓠꓬꓲ ꓠꓽ ꓛꓳꓼ ꓠꓬꓲ ꓠꓯꓼ ꓟꓶ ꓘꓶ ꓝꓲ ꓗꓪ ꓥꓪ ꓚꓲ ꓛꓬ ꓗꓪ ꓐꓰ ꓪꓴ-ꓢ ꓐꓯ ꓘꓶ ꓗꓪ ꓙꓳˍ ꓟ ꓐꓯ ꓘꓶ ꓔꓯ ꓠꓬꓲꓸ ꓠꓬꓲꓸ ꓤ ꓙꓻ ꓡꓯꓽ ꓘꓳ ꓠꓹ ꓟ ꓙꓽ ꓖꓶ ꓔ ꓟ ꓟꓸ ꓟꓲ ꓬꓲ ꓕꓱ ꓟꓳꓼ ꓔꓯ ꓧꓶꓸ ꓕꓯ ꓐꓯ ꓢꓲ ꓥꓳ꓿ ꓟꓸ ꓟꓲ ꓬꓲ ꓕꓱ ꓟꓳꓼ ꓠꓬ ꓫꓸ ꓟꓳ ꓐꓯ ꓠꓹ ꓟ ꓧꓪꓸ ꓛꓲ ꓧꓪꓸ ꓛꓲ ꓔ ꓐꓯ ꓢꓲ ꓠꓬꓲ ꓟꓸ ꓟꓲ ꓬꓲ ꓕꓱ ꓟꓳꓼ ꓖꓳ ꓡꓱ ꓖꓶ ꓔ ꓥ꓿ ꓫꓸ ꓟꓳ ꓐꓯˍ ꓟ ꓠꓬ ꓟꓸ ꓟꓲ ꓠꓬꓲꓽ ꓫꓵꓽ ꓙꓳˍ ꓐꓷ ꓓꓴꓽ ꓙꓽ ꓠꓬꓲ ꓓ ꓠꓬꓲꓽ ꓟ ꓙꓳˍ ꓐꓷ꓿ ꓬꓲ ꓪꓴꓸ ꓕꓲ ꓟ ꓠꓬ ꓫꓵꓽ ꓥ ꓐꓯ ꓕꓽ ꓪꓴ-ꓢ ꓔꓯ ꓫꓸ ꓟꓳ ꓐꓯˍ ꓟ ꓥ ꓠꓬ ꓞꓳ ꓤ ꓛꓳꓽ ꓞꓳ ꓤ ꓫꓸ ꓟꓳ ꓐꓯˍ ꓟ ꓖꓳ ꓡꓱ ꓫꓵꓽ ꓙꓳˍ ꓐꓷ꓿ ꓖꓳ ꓡꓱ ꓠꓬꓲ ꓖꓳ ꓟ ꓔꓯ ꓟꓳ ꓠꓬꓲ ꓠꓬꓲ ꓟꓶꓽ ꓘꓶꓽ ꓝꓲ ꓗꓪ ꓔꓲꓸ ꓤ ꓓꓴꓽ ꓙꓽ ꓠꓬꓲ ꓠꓹ ꓟ ꓬꓲ ꓡꓯ ꓟꓸ ꓟꓲ ꓕꓲ ꓝꓲꓸ ꓵ ꓢꓲ ꓓꓴ ꓬꓲ ꓡꓯ ꓗꓳ-ꓡꓳ-ꓫꓲ ꓕꓳ ꓶ 4 ꓕꓱ 2 ꓝꓲꓸ꓾ ꓗꓳ-ꓡꓳ-ꓫꓲ ꓕꓳ ꓶ 4 ꓕꓱ 2 ꓝꓲꓸ ꓥꓪ ꓔꓲ ꓗꓪ ꓐꓰ ꓵ ꓩꓴ ꓡ ꓥꓳ꓿ ꓠꓲꓹ ꓟ ꓡꓱ ꓢꓲ ꓟꓽ ꓠꓽ ꓠ ꓪꓽ ꓘꓴ꓾ ꓪꓽ ꓘꓴˍ ꓟ ꓗꓪ ꓪꓴ-ꓢ ꓔꓯ ꓫꓸ ꓟꓳ ꓐꓯ ꓠꓹ ꓟ ꓧꓪꓸ ꓛꓲ ꓔ꓿ ꓟꓸ ꓟꓲ ꓕꓱ ꓕꓲ ꓝꓲꓸ ꓔꓯ ꓣꓴ ꓢꓲ ꓠꓬꓲ ꓠꓲꓹ ꓟ ꓡꓱ ꓢꓲ ꓟꓽ ꓠꓽ ꓠ ꓪꓽ ꓘꓴ ꓖꓳ ꓡꓱ ꓖꓶ ꓐꓯ ꓔ ꓥꓳ꓿ ꓪꓽ ꓘꓴˍ ꓟ ꓗꓪ ꓪꓴ-ꓢ ꓔꓯ ꓫꓸ ꓟꓳ ꓐꓯ ꓠꓹ ꓟ ꓧꓪꓸ ꓛꓲ ꓔ ꓐꓯˍ ꓟ ꓐꓰ ꓕꓲ ꓡꓰ ꓢꓴ ꓝꓮꓲ ꓓꓴ ꓗꓪ ꓐꓯ ꓗꓷ ꓟ ꓐꓰ ꓕꓲ ꓡꓰ ꓫꓸ ꓟꓳ ꓕꓱ ꓕꓲ ꓘꓶꓽ ꓟ ꓔꓯ ꓟꓳ ꓔꓲꓸ ꓤ ꓐꓯ ꓠꓲꓹ ꓫꓵˍ ꓡꓳ꓿ ꓫꓸ ꓟꓳ ꓐꓯ ꓠꓹ ꓟ ꓧꓪꓸ ꓛꓲ ꓔ ꓖꓳ ꓡꓱ ꓐꓯ ꓔ ꓐꓷ꓿ ꓟꓸ ꓟꓲ ꓕꓱ ꓟ ꓗꓪ ꓡꓳꓸ ꓠꓬꓲ ꓕꓯ ꓠꓬꓲꓸ ꓠꓬꓲ ꓣꓳ ꓟꓲ ꓠꓯ ꓗꓪ ꓔꓬ ꓢꓴ ꓟꓲ ꓠꓯ ꓞꓳ ꓤ ꓮ ꓡꓲ ꓟ ꓥ ꓟꓲ ꓚꓲ ꓛꓬ ꓔꓯ ꓔꓳꓹ ꓜꓳꓽ ꓡ ꓥ ꓠꓬ ꓕꓲ ꓫꓵꓽ ꓫꓵ ꓫꓸ ꓓꓴ ꓔꓳꓹ ꓜꓳꓽ ꓡ ꓕꓽ ꓠꓬ ꓥ ꓫꓸ ꓟꓳ ꓐꓯ ꓠꓹ ꓟ ꓠꓽ ꓘꓶꓸ ꓬꓲ ꓫꓸ ꓪꓴ ꓫꓵꓽ ꓕꓲ ꓫꓵꓽ ꓥ ꓐꓷ꓿ ꓖꓳ ꓡꓱ ꓥ ꓟꓲ ꓚꓲ ꓛꓬ ꓔꓯ ꓙꓲˍ ꓟ ꓕꓲ ꓫꓵꓽ ꓫꓵ ꓥ ꓠꓬ ꓢꓴ ꓡꓰ ꓖꓶ ꓡ ꓟ ꓕꓲ ꓫꓵꓽ ꓫꓵ ꓥ ꓠꓬ ꓪꓴ-ꓢ ꓡꓰ ꓶ ꓛꓳ ꓡ ꓝꓲ ꓫꓵꓽ ꓕꓲ ꓫꓵꓽ ꓫꓵ ꓙꓳˍ ꓕꓯ ꓠꓬ ꓫꓸ ꓟꓳ ꓐꓯ ꓠꓹ ꓟ ꓪꓴꓸ ꓡꓰ ꓮꓽ ꓘꓶꓸ ꓐꓯ ꓐ ꓡ꓿ ꓕꓱ ꓗꓪ ꓟꓸ ꓟꓲ ꓗꓪ ꓡꓳꓸ ꓠꓬꓲ ꓕꓽ ꓠꓬ ꓫꓸ ꓟꓳ ꓐꓯ ꓠꓹ ꓟ ꓠꓬ ꓐꓯ ꓠꓹ ꓟ ꓠꓬ ꓫꓱꓸ ꓖꓶˍ ꓟ ꓐꓯ ꓘꓶꓽ ꓔ ꓔꓲ ꓖꓶ ꓝꓸ ꓡꓯꓽ ꓘꓳ ꓡ ꓪꓰ ꓗ ꓡ꓿ ꓪꓴ-ꓢ ꓔꓯ ꓫꓸ ꓟꓳ ꓟꓲ ꓓꓳꓽ ꓖꓶ ꓖꓳ ꓡꓱ ꓐꓯ ꓘꓶꓽ ꓟ ꓗꓷ ꓬꓯꓼ ꓪꓽ ꓬꓲꓼ ꓔ ꓡꓰ ꓢꓴ ꓥꓪ ꓚꓳ ꓐꓯ ꓓ ꓥꓳ ꓡꓰ ꓫꓸ ꓟꓳ ꓟꓲ ꓓꓳꓽ ꓖꓶ ꓖꓳ ꓡꓱ ꓗꓷ ꓬꓯꓼ ꓐꓷ꓿ ꓝꓮꓲ ꓕꓲ ꓘꓶꓽ ꓗꓪ ꓠꓬ ꓕꓱ ꓟ ꓫꓸ ꓟꓳ ꓐꓯ ꓠꓹ ꓟ ꓠꓬ ꓮ ꓡꓲ ꓐꓯ ꓠ ꓗꓹ ꓐꓷˍ ꓐꓯ ꓟ ꓔꓯ ꓔꓯ ꓓꓵꓽ ꓙꓽ ꓠꓬꓲ ꓢꓲ ꓡꓯ ꓥꓳ ꓡꓰ꓿ ꓫꓸ ꓟꓳ ꓐꓯ ꓓꓴ ꓖꓼ ꓖꓶ ꓠꓲ ꓐꓲ ꓠꓽ ꓐꓲ ꓜꓲꓼˍ ꓪ ꓡꓰ ꓔ ꓖꓶ ꓠꓲ ꓪꓴꓸ ꓡꓰ ꓐꓯ ꓠꓹ ꓟ ꓬꓲ ꓡꓲꓽ ꓙꓳˍ ꓪ ꓕꓲ ꓕꓲ ꓟꓸ ꓟꓲ ꓗꓪ ꓬꓲ ꓡꓳꓸ ꓟꓳꓻ ꓪ ꓓꓻ ꓥ꓿ ꓗꓳ-ꓡꓳ-ꓫꓲ ꯊꓳ ꓶ 3 ꓕꓱ 17 ꓝꓲꓸ ꓗꓪ ꓡꓰ ꓐꓯˍ ꓐꓯ ꓠꓬ ꓥꓪ ꓡꓰ ꓵ ꓩꓴ ꓡ ꓥꓳ꓿ ꓗꓳ-ꓡꓳ-ꓫꓲ ꓕꓳ ꓶ 3 ꓕꓱ 17 ꓝꓲꓸ ꓗꓪ ꓠꓴ ꓪꓽ ꓠꓬ ꓮꓸ ꓫꓵ ꓬꓰˍ ꓟꓲ ꓫꓸ ꓕꓱ ꓥ ꓟꓲ ꓮꓽ ꓙꓵ ꓠꓬ ꓢꓲ ꓒꓽ ꓬꓰ-ꓢꓴ ꓟꓬꓱꓺ ꓗꓪ ꓐꓰ ꓬꓰ ꓢꓲ ꓬꓲ ꓗꓪ ꓐꓰ ꓐꓹ ꓐ ꓪꓴ-ꓢ ꓔꓯ ꓫꓸ ꓟꓳ ꓖꓶ꓿ ꓕꓱ ꓗꓪ ꓫꓸ ꓟꓳ ꓮ ꓢꓳ ꓝꓮꓲ ꓐꓯ ꓗꓷ ꓟ ꓐꓰ ꓕꓲ ꓡꓰ ꓫꓸ ꓟꓳ ꓐꓯ ꓓꓴ ꓖꓼ ꓖꓶ ꓡꓳꓼ ꓠꓽ ꓡꓳꓼ ꓪꓽ ꓬꓲꓼ ꓔ ꓖꓳ ꓡꓱ ꓖꓶ ꓕꓱ ꓡꓱ ꓐꓯ ꓐꓯ ꓐꓷ꓿ ꓕꓱ ꓗꓪ ꓟꓸ ꓟꓲ ꓔꓯ ꓡꓳꓸ ꓠꓬꓲ ꓕꓯ ꓢꓲ ꓒꓽ ꓬꓰ-ꓢꓴ ꓟꓬꓱꓺ ꓗꓪ ꓐꓰ ꓐꓯ ꓖꓳ ꓡꓱ ꓐꓯ ꓐꓷ꓿ ꓢꓲ ꓒꓽ ꓬꓰ-ꓢꓴ ꓟꓬꓱꓺ ꓗꓪ ꓐꓰ ꓐꓹ ꓐ ꓪꓴ-ꓢ ꓔꓯ ꓫꓸ ꓟꓳ ꓖꓳ ꓡꓱ ꓐꓯ ꓐꓯ ꓐꓱ ꓫꓬꓼ ꓐꓷ ꓥꓳ ꓡꓰ꓿ ꓖꓳ ꓡꓱ ꓠꓬꓲ ꓣꓳ ꓟꓲ ꓟꓲ ꓦꓬꓼ ꓠꓬꓲ ꓗꓪ ꓣꓳ ꓫꓸ ꓟꓳ ꓫꓸ ꓟꓳ ꓐꓯ ꓔꓬ ꓟ ꓟꓽ ꓜꓳꓽˍ ꓐꓱ ꓫꓵꓽ ꓠꓬ ꓟꓽ ꓥ꓿ ꓖꓳ ꓡꓱ ꓖꓶ ꓗꓪ ꓟꓸ ꓟꓲ ꓗꓪ ꓡꓳꓸ ꓠꓬꓲ ꓕꓽ ꓠꓬ ꓢꓲ ꓒꓽ ꓬꓰ-ꓢꓴ ꓟꓬꓱꓺ ꓗꓪ ꓐꓰ ꓐꓯ ꓠ ꓔ ꓟ ꓔꓯ ꓡꓳꓸ ꓟꓳꓻ ꓪ ꓓꓻ꓿ ꓢꓲ ꓒꓽ ꓬꓰ-ꓢꓴ ꓟꓬꓱꓺ ꓗꓪ ꓐꓰ ꓐꓹ ꓐ ꓪꓴ-ꓢ ꓔꓯ ꓫꓸ ꓟꓳ ꓖꓶ ꓖꓳ ꓡꓱ ꓐꓯ ꓔ꓿ ꓝꓮꓲ ꓕꓲ ꓝꓲꓸ ꓗꓪ ꓖꓶ ꓖꓳ ꓡꓱ ꓐꓳ ꓔ ꓪꓴ ꓫꓵ ꓔꓯ ꓙꓳˍ ꓮ ꓡꓲ ꓐꓯˍ ꓐꓯ ꓠꓬ ꓮꓸ ꓫꓵ ꓗꓪˍ ꓟꓲ ꓣꓳ ꓢꓲ ꓒꓽ ꓬꓰ-ꓢꓴ ꓙꓲ-ꓢꓴ ꓟꓬꓱꓺ ꓗꓪ ꓐꓰ ꓫꓸ ꓟꓳ ꓖꓶ ꓖꓳ ꓡꓱ ꓔꓲ ꓐꓯ ꓔ꓿ ꓬꓲ-ꓩꓴ-ꓢꓳ ꓕꓳ ꓶ 5 ꓕꓱ 22 ꓝꓲꓸ ꓠꓯꓸ ꓘꓴ ꓗꓪ ꓖꓳ ꓡꓱ ꓐꓯ ꓔ꓿ ꓖꓳ ꓡꓱ ꓥ ꓟ ꓑꓶꓸ ꓓꓴ ꓣꓳ ꓫꓸ ꓟꓳ ꓐꓯˍ ꓟ ꓗꓪˍ ꓟꓲ ꓮꓽ ꓔꓳ ꓕꓱ ꓡꓱ ꓫꓸ ꓟꓳ ꓫꓸ ꓟꓳ ꓟꓽ ꓐꓯ ꓓꓶ ꓖꓼ ꓖꓶ ꓟꓽ ꓡꓳꓼ ꓐꓳ꓿ ꓟꓸ ꓒ ꓫꓸ ꓟꓳ ꓬꓰ ꓕꓽ ꓕꓽ ꓐꓯ ꓚꓬꓴ ꓫꓵ ꓕꓲ ꓘꓶꓽ ꓙꓳˍ꓿ ꓫꓸ ꓟꓳ ꓐꓯ ꓕꓽ ꓠꓲꓽ ꓔꓯ ꓫꓸ ꓟꓳ ꓐꓯ ꓔꓬ ꓟꓽ ꓢꓷ꓾ ꓠꓲꓽ ꓔꓯ ꓢꓲ ꓫꓸ ꓟꓳ ꓐꓯ ꓜꓯꓼ ꓬꓰ ꓟꓽ ꓢꓷ꓿ ꓟꓸ ꓒ ꓫꓸ ꓟꓳ ꓬꓰ ꓪꓴꓸ ꓟꓽ ꓠꓽ ꓟꓽ ꓠꓽ ꓐꓯ ꓫꓵ ꓥꓪ ꓚꓲ ꓟꓶˍ ꓥꓳ ꓡꓰ꓿ ꓮ ꓬꓲ ꓔ ꓟꓽ ꓔ ꓖꓶ ꓪꓴ-ꓢ ꓔꓯ ꓫꓸ ꓟꓳ ꓓꓽ ꓪꓴꓸ ꓠꓬ ꓣꓳ ꓠꓬ ꓪꓴ-ꓢ ꓔꓯ ꓫꓸ ꓟꓳ ꓐꓯ ꓠ ꓗꓹ ꓥꓳ ꓡꓰ꓿ ꓥ ꓠꓬ ꓚꓳ ꓒꓯꓹ ꓕꓲ ꓣꓳ ꓠꓬ ꓣꓳ ꓔꓯ ꓕꓲ ꓫꓵꓽ ꓫꓵꓽ ꓖꓶ ꓡ ꓝꓲˍ ꓟꓲ ꓪꓴ-ꓢ ꓡꓰ ꓬꓲ ꓠꓲꓹ ꓟ ꓗꓹ ꓘꓶꓽ ꓟꓽ ꓒꓴ ꓖꓶ ꓐꓷˍ ꓠꓬ ꓣꓳ ꓔꓯ ꓟꓽ ꓦ ꓖꓶ ꓡ ꓟꓽ ꓖꓶ ꓡ ꓥꓳ ꓡꓰ꓿ ꓖꓳ ꓡꓱ ꓥ ꓟ ꓑꓶꓸ ꓓꓴ ꓠꓸ ꓐ ꓕꓲ ꓗꓪ ꓠꓬ ꓪꓴꓸ ꓡꓰ ꓮ ꓡꓲ ꓟ ꓡꓰ ꓥ ꓟꓲ ꓣꓳ ꓔꓯ ꓕꓲ ꓫꓵꓽ ꓫꓵꓽ ꓙꓲˍ ꓟ ꓖꓶ ꓡ ꓐꓷˍ ꓠꓬ ꓢꓲ ꓒꓽ ꓬꓰ-ꓢꓴ ꓟꓬꓱꓺ ꓗꓪ ꓐꓰ ꓪꓴ-ꓢ ꓪꓴꓽ ꓔꓯ ꓫꓸ ꓟꓳ ꓟꓽ ꓖꓳ ꓡꓱ ꓐꓯ ꓪꓯꓼ ꓝꓲ ꓠ ꓔ ꓐꓷ꓿ ꓖꓳ ꓕꓽ ꓢꓲ ꓠꓲ ꓠꓸ ꓐ ꓠꓬꓲꓽ ꓗꓪ ꓠꓬ ꓣꓳ ꓔꓯ ꓖꓶ ꓡ ꓢꓴ ꓟ ꓔꓯ ꓥꓳ ꓡꓰ ꓣꓳ ꓚꓳ ꓒꓯꓹ ꓟ ꓔꓯ ꓖꓳ ꓡꓱ ꓐꓯ ꓠ ꓔ ꓪꓴꓸ ꓫꓬꓼ ꓐꓷ꓿ ꓪ ꓟꓸ ꓟꓲ ꓗꓪ ꓙꓳ ꓖꓳ ꓡꓱ ꓢꓳ ꓟꓶ ꓪ ꓓꓽ ꓥ ꓐꓯ ꓘꓶ ꓟ ꓠꓯꓸ ꓥꓳ ꓡꓰ꓿ ꓢꓯꓸ ꓕꓲ ꓘꓶꓽ ꓠꓬ ꓐꓯ ꓖꓴ ꓟꓽ ꓓ ꓟ ꓪꓴ-ꓢ ꓡꓯꓼ ꓫꓴ ꓑꓶꓸ ꓓꓴ ꓬꓲ ꓔꓯ ꓫꓸ ꓟꓳ ꓖꓳ ꓡꓱ ꓐꓯ꓿ ꓕꓱ ꓟ ꓠꓬ 2 ꓘꓳ-ꓡꓲ-ꓕꓴ ꓕꓳ ꓶ 9 ꓕꓱ 15 ꓝꓲꓸ꓿ ꓕꓱ ꓟ ꓠꓬ ꓟꓸ ꓟꓲ ꓓꓴ ꓓꓴ ꓕꓲ ꓝꓲꓸ ꓔꓬ ꓐꓷ ꓐꓯ ꓖꓴ ꓟꓽ ꓓ ꓟ ꓪꓴ-ꓢ ꓡꓯꓼ ꓫꓴ ꓑꓶꓸ ꓓꓴ ꓬꓲ ꓔꓯ ꓫꓸ ꓟꓳ ꓖꓳ ꓡꓱ ꓐꓯ ꓔ꓿ ꓠꓬꓲ ꓣꓳ ꓟꓲ ꓠꓯ ꓗꓪ ꓢꓯꓸ ꓔꓬ ꓕꓯ ꓪꓴ-ꓢ ꓡꓯꓼ ꓫꓴ ꓠꓽ ꓵ ꓡꓲ ꓵ ꓖꓴ ꓟꓽ ꓓ꓿ ꓣꓳ ꓟꓬ ꓢꓶꓽ ꓠꓬꓲ ꓟꓳ ꓟꓳ ꓣꓳ ꓟꓳ ꓔꓬ ꓟ ꓪꓴ-ꓢ ꓡꓯꓼ ꓫꓴ ꓝꓮꓲ ꓠꓬ ꓣꓳ ꓟꓽ ꓟꓳ ꓟꓳ ꓪꓴ-ꓢ ꓡꓰ ꓣꓳ ꓔꓯ ꓖꓶ ꓔꓬ ꓟ ꓪꓴ-ꓢ ꓡꓯꓼ ꓫꓴ ꓐꓯˍ ꓟꓲ ꓐꓯ ꓖꓴ ꓟꓽ ꓓ ꓕꓱ ꓡꓱ ꓙꓳˍ꓿ ꓖꓳ ꓡꓱ ꓥ ꓟꓲ ꓞꓳ ꓤ ꓬꓲ ꓫꓱꓽ ꓠꓬ ꓡꓰ ꓔ ꓐꓯ ꓠꓬ ꓣꓳ ꓠꓬ ꓗꓷ ꓛꓲ ꓕꓯ ꓟꓴ ꓒꓴ ꓡ ꓤ ꓢꓯꓸ ꓠꓲ ꓥꓳ ꓡꓰ ꓟꓴ ꓟꓴ ꓟ ꓖꓶ ꓡ ꓤ ꓢꓯꓸ ꓮ ꓠꓯ ꓪꓴ-ꓢ ꓪꓽ ꓫꓸ ꓟꓳ ꓟ ꓖꓳ ꓡꓱ ꓐꓯ ꓚ ꓬꓲ ꓚ ꓐꓯ ꓕꓽ ꓠꓽ ꓣꓳ ꓟꓽ ꓟꓳ ꓫꓵꓽ ꓕꓲ ꓔꓱꓹ ꓗꓪ ꓥꓳ ꓡꓰ ꓪꓴ-ꓢ ꓡꓰ ꓣꓳ ꓔꓯ ꓬꓲ ꓙ ꓔ ꓙ ꓔꓬ ꓟ ꓖꓳ ꓟ ꓟꓲ ꓡꓯꓼ ꓫꓴ ꓓꓽ ꓟ ꓥꓳ꓿ ꓠꓬꓲ ꓠꓬꓲ ꓕꓱ ꓡꓱ ꓣꓳ ꓧꓪ ꓧꓪ ꓓꓻ ꓓꓻ ꓢꓯꓸ ꓔꓬ ꓟꓶˍ ꓟ ꓟꓲ ꓪꓴ-ꓢ ꓡꓯꓼ ꓫꓴ ꓓꓽ ꓟ ꓥ꓿ ꓢꓯꓸ ꓣꓳ ꓓꓴꓽ ꓙꓽ ꓟꓽ ꓐ ꓡꓳ ꓫꓵꓽ ꓕꓲ ꓔꓱꓹ ꓗꓪ ꓣꓳ ꓟꓳꓻ ꓟꓽ ꓐ ꓡꓳ ꓫꓵꓽ ꓕꓲ ꓔꓱꓹ ꓗꓪ ꓪꓴ-ꓢ ꓡꓰ ꓣꓳ ꓔꓯ ꓮ ꓟꓬ ꓛꓲ ꓥꓳ ꓡꓰ ꓞꓳ ꓤ ꓕꓲ ꓣꓳ ꓡꓱ ꓕꓲ ꓣꓳ ꓐꓱ ꓮ ꓟꓬ ꓛꓲ ꓙꓲˍ ꓟ ꓬꓲ ꓖꓶ ꓔꓬ ꓟ ꓣꓳ ꓢꓶꓸ ꓟꓽ ꓐ ꓡ꓿ ꓖꓳ ꓡꓱ ꓫꓵꓽ ꓥ ꓟꓲ ꓪꓴ-ꓢ ꓐꓯ ꓠꓲꓹ ꓫꓵˍ ꓟ ꓠꓬ ꓪꓴ-ꓢ ꓡꓯꓼ ꓫꓴ ꓠꓽ ꓐꓯ ꓖꓴ ꓟꓽ ꓓ꓿ ꓟꓳꓻ ꓓꓴ ꓕꓲ ꓔꓱꓹ ꓗꓪ ꓣꓳ ꓡꓰ ꓠꓬ ꓢꓶꓽ ꓡꓰ ꓡꓳꓸ ꓟꓳꓻ ꓪ ꓓꓻ ꓠꓴ ꓕꓲ ꓔꓱꓹ ꓗꓪ ꓓꓰ ꓖꓳ ꓟ ꓔꓯ ꓓꓰ ꓟꓳꓻ ꓢꓲ ꓠꓬꓲ ꓪꓴ-ꓢ ꓡꓯꓼ ꓫꓴ ꓠꓬ ꓕꓲ ꓡꓬ ꓥ ꓐꓯ ꓟꓽ ꓙꓲˍ ꓐꓯ ꓘꓶꓽ ꓟ ꓥꓳ ꓡꓰ ꓪꓴ-ꓢ ꓡꓯꓼ ꓫꓴ ꓠꓽ ꓮꓽ ꓠꓯꓹ ꓣꓳ ꓕꓲ ꓔꓱꓹ ꓗꓪ ꓖꓳ ꓡꓰ ꓪꓴ-ꓢ ꓡꓰ ꓖꓶ ꓔꓬ ꓟ ꓑꓶꓸ ꓓꓴ ꓬꓲ ꓔꓯ ꓠꓬ ꓮ ꓕꓯ ꓥ ꓟꓲ ꓢꓳ ꓟꓸ ꓟꓲ ꓗꓪ ꓵ ꓗꓷ ꓟ ꓐꓰ ꓕꓲ ꓡꓰ ꓢꓲ ꓒꓽ ꓬꓰ-ꓢꓴ ꓟꓲ ꓗꓪ ꓐꓰ ꓪꓴ-ꓢ ꓔꓯ ꓫꓸ ꓟꓳ ꓐꓯ ꓠꓽ ꓟ ꓣꓳ ꓧꓪꓸ ꓛꓲ ꓛꓲ ꓙꓳˍ ꓐꓷ꓿ ꓣꓳ ꓫꓸ ꓟꓳ ꓟꓽ ꓐꓯ ꓔꓬ ꓐꓱ ꓫꓵꓽ ꓠꓬ ꓟꓽ ꓥ꓿ ꓖꓳ ꓡꓱ ꓥ ꓟꓲ ꓕꓲ ꓖꓼ ꓧꓪꓹ ꓣꓳ ꓕꓲ ꓫꓵꓽ ꓫꓵ ꓦꓲ ꓘꓴꓽ ꓗꓪ ꓟꓲꓽ ꓬꓲ ꓪꓴꓽ ꓧꓶ ꓡꓰ ꓢꓲ ꓦꓲ ꓘꓴꓽ ꓗꓪ ꓡꓽ ꓛꓲ ꓡ ꓕꓯ ꓤ ꓮꓽ ꓘꓶꓸ ꓦꓲ ꓟꓶꓽ ꓡꓰ ꓥ ꓠꓬꓲ ꓬꓲꓻ ꓙꓬ ꓘꓶꓸ ꓢꓲꓼ ꓡꓰ ꓕꓯ ꓥꓳ ꓡꓰ ꓕꓲ ꓖꓼ ꓧꓪꓹ ꓟ ꓪꓽ ꓘꓴ ꓓꓴ ꓡꓰ ꓟꓲ ꓬꓰ ꓪꓴ-ꓢ ꓔꓯ ꓫꓸ ꓟꓳ ꓐꓯ ꓢꓲ ꓠꓲ ꓤ ꓓꓴ ꓡꓰ ꓟꓲ ꓣꓳ ꓫꓵꓽ ꓖꓶ ꓙꓳ ꓗꓴ ꓔ ꓥꓳ ꓡꓰ ꓥꓪ ꓖꓶ ꓔꓳꓹ ꓜꓳꓽ ꓝꓳˍ ꓖꓳ ꓡꓱ ꓫꓵꓽ ꓠꓬ ꓥꓳ ꓡꓰ ꓕꓲ ꓗꓪ ꓠ ꓠꓹ ꓢꓴ ꓬꓲꓼ ꓤ ꓠꓬꓲ ꓤ ꓐꓴ ꓥ ꓟꓲ ꓖꓳ ꓡꓱ ꓫꓵꓽ ꓔꓳꓹ ꓜꓳꓽ ꓝꓳˍ ꓐꓷˍ ꓥꓳ ꓡꓰ ꓣꓳ ꓠꓬ ꓫꓵꓽ ꓙꓳ ꓧꓪꓽ ꓙꓳ ꓢꓴ ꓞꓳ ꓤ ꓓꓰꓽ ꓥ ꓟ ꓑꓶꓸ ꓓꓴ ꓮꓽ ꓘꓶꓸ ꓦꓲ ꓟꓶ ꓑꓹ ꓟ ꓠꓽ ꓠꓲꓹ ꓐꓯ ꓮꓸ ꓫꓵ ꓔꓯ ꓡꓰ ꓟꓽ ꓓꓴꓽ ꓙꓽ ꓛꓲ ꓡ ꓡꓰ ꓥꓳ ꓡꓰ ꓬꓲꓻ ꓙꓬ ꓡꓰ ꓮꓽ ꓘꓶꓸ ꓢꓲꓼ ꓕꓽ ꓮꓸ ꓠꓬꓲ ꓟ ꓖꓶ ꓟꓽ ꓞꓹ ꓘꓶꓸ ꓞꓹ ꓟ ꓗꓪ ꓚꓳ ꓬꓲꓻ ꓙꓬ ꓢꓲꓼ ꓫꓬꓹ ꓕꓽ ꓬꓲ ꓚꓳ ꓒꓯꓹ ꓔꓯ ꓡꓰ ꓟꓽ ꓚ ꓖꓪ ꓬꓲ ꓒꓴ ꓟ ꓠꓬꓲ ꓐꓶꓽ ꓕꓲ ꓔꓶꓽ ꓢꓲ ꓮꓸ ꓙꓵ ꓡꓳ ꓔꓶꓽ ꓕꓴ ꓢꓲ ꓠꓲ ꓖꓳ ꓡꓱ ꓓꓳ ꓬꓰ ꓖꓳ ꓟ ꓐꓰ ꓕꓲ ꓡꓰ ꓣꓳ ꓥ ꓟꓬ ꓢꓴ ꓝꓮꓲ ꓐꓯ ꓟꓬ ꓕꓲ ꓡꓰ ꓦꓲ ꓟꓶ ꓕꓽ ꓖꓳ ꓡꓱ ꓟꓲ ꓡꓰ ꓗꓴꓸ ꓫꓵꓽ ꓖꓶ ꓙꓳˍ꓿ ꓖꓳ ꓟ ꓔꓯ ꓣꓳ ꓧꓪꓸ ꓛꓲ ꓠꓹ ꓟ ꓠꓬ ꓮ ꓡꓲ ꓥ ꓟꓲ ꓬꓲꓻ ꓙꓬ ꓕꓲ ꓗꓶꓸ ꓤ ꓓꓳ ꓪ ꓥ ꓟꓲ ꓥ ꓠꓬ ꓙꓬ ꓣꓱ ꓕꓲ ꓡꓯꓼ ꓠꓬꓲ ꓓꓳ ꓠꓷꓼ ꓢ ꓔꓲ ꓤ ꓡꓶꓽ ꓪ ꓥ ꓟꓲ ꓫꓸ ꓟꓳ ꓪꓴ-ꓢ ꓪꓴꓽ ꓠꓴ ꓡꓰ ꓚꓰꓼ ꓔ ꓟ ꓥꓪ ꓡꓶꓽ ꓪ ꓣꓳ ꓟ ꓓꓳ ꓪ ꓣꓳ ꓟ ꓮ ꓖꓳ ꓡꓱ ꓐꓯ ꓙꓲꓽ ꓙꓳ ꓫꓵꓽ ꓥ ꓐꓷ꓿ ꓖꓳ ꓡꓱ ꓐꓯ ꓢꓲ ꓠꓬꓲ ꓣꓳ ꓤ ꓓꓳ ꓐ ꓠꓬ ꓣꓳ ꓗꓳ ꓓꓱ ꓐꓱ ꓶ ꓥ ꓟꓲ ꓙꓲˍ ꓟ ꓒꓬꓱꓼ ꓡ ꓓꓴ ꓬꓲ ꓚꓱꓹ ꓙꓳˍ ꓥ ꓐꓯ ꓠꓴ ꓟ ꓖꓳ ꓡꓱ ꓡꓳꓸ ꓟꓳꓻ ꓪ ꓓꓻ ꓥ꓿ ꓞꓳ ꓤ ꓠꓬ ꓮꓽ ꓟꓬꓹ ꓡꓰ ꓗꓹ ꓐꓯ ꓠꓬ ꓢꓴ ꓝꓮꓲ ꓐꓯ ꓗꓷ ꓟ ꓐꓰ ꓕꓲ ꓮꓸ ꓔꓲꓸ ꓪꓴꓽ ꓫꓵꓽ ꓔꓯ ꓠꓬꓲ ꓫꓸ ꓟꓳ ꓐꓯ ꓠꓹ ꓟ ꓖꓶ ꓥꓳ ꓡꓰ ꓐꓯ ꓓꓳ ꓡ ꓟꓽ ꓓ ꓓꓻ ꓪꓴꓽ ꓫꓵꓽ ꓖꓳ ꓡꓱ ꓬꓲ ꓫꓱꓹ ꓖꓶ ꓙꓳ ꓗꓴˍ ꓥꓳ ꓡꓰ꓿ ꓕꓲ ꓡꓯꓼ ꓪꓴꓽ ꓫꓵꓽ ꓠꓽ ꓐꓯ ꓢꓲ ꓠꓲ ꓓꓳ ꓩꓴ ꓥ ꓠꓬ ꓬꓲꓻ ꓙꓬ ꓗꓷ ꓓꓳ ꓩꓴ꓿ ꓕꓲ ꓡꓯꓼ ꓟ ꓕꓲ ꓟꓶ ꓡꓯꓼ ꓟ ꓐꓯ ꓢꓲ ꓠꓲ ꓪꓴ-ꓢ ꓔꓯ ꓡꓱꓸ ꓟꓽ ꓓꓴꓽ ꓙꓽ ꓥꓳ ꓡꓰ꓿ ꓕꓲ ꓡꓯꓼ ꓜꓽ ꓩꓴ ꓖꓳ ꓡꓱ ꓬꓲ ꓚꓬ ꓖꓳ ꓟ ꓠꓬ ꓬꓲ ꓓꓽ ꓟ ꓛꓬ ꓣꓳ ꓫꓵꓽ ꓠꓬ ꓟꓽ ꓥ ꓐꓯ ꓟꓽ ꓘꓪ꓿ ꓖꓳ ꓡꓱ ꓥ ꓟꓲ ꓮ ꓡꓲ ꓥ ꓟꓲ ꓮꓸ ꓫꓵ ꓜꓽ ꓟꓲ ꓮꓸ ꓫꓵ ꓓꓳˍ ꓟꓲ ꓣꓳ ꓠꓬ ꓪꓴ-ꓢ ꓔꓯ ꓓꓴꓽ ꓙꓽ ꓛꓲ ꓢꓲ ꓠ ꓔ ꓪꓳ ꓫꓵꓽ ꓥ ꓐꓷ ꓫꓸ ꓟꓳ ꓐꓯ ꓟ꓿ ꓔꓯ ꓗꓪ 1 ꓘꓳ ꓡꓱ ꓕꓴ ꓕꓳ ꓶ 10 ꓕꓱ 31 ꓝꓲꓸ ꓗꓪ ꓡꓰ ꓐꓯˍ ꓐꓯ ꓠꓬ꓾ 1 ꓘꓳ ꓡꓱ ꓕꓴ ꓕꓳ ꓶ 10 ꓕꓱ 31 ꓝꓲꓸ ꓗꓪ ꓡꓰ ꓐꓯˍ ꓐꓯ ꓠꓬ꓾ ꓠꓴ ꓪꓽ ꓠꓬ ꓜꓽ ꓥ ꓟꓲ ꓕꓱ ꓕꓳ ꓗꓪ ꓖꓳ ꓡꓱ ꓐꓯˍ꓿ ꓜꓽ ꓥ ꓟꓲ ꓥꓳ ꓡꓰ ꓜꓽ ꓜꓽ ꓡꓰ ꓜꓽ꓾ ꓮꓸ ꓫꓵ ꓜꓽ ꓡꓰ ꓜꓽ꓾ ꓢꓷꓸ ꓢꓷꓸ ꓜꓽ ꓡꓰ ꓜꓽ꓾ ꓠꓴ ꓑ ꓑ ꓜꓽ ꓡꓰ ꓜꓽ꓾ ꓜꓽ ꓫꓵꓽ ꓜꓽ ꓙꓲ ꓠꓽ ꓣꓳ ꓬꓲ ꓟꓬꓱ ꓡꓰ ꓟꓽ ꓢꓷꓸ ꓫꓵꓽ ꓐꓯ ꓖꓴ ꓟꓽ ꓓ ꓙꓳˍ ꓥꓳ ꓡꓰ꓿ ꓮ ꓡꓲ ꓫꓵꓽ ꓜꓽ ꓡꓰ ꓜꓽ꓾ ꓪꓴ-ꓢ ꓔꓯ ꓫꓸ ꓟꓳ ꓧꓶꓸ ꓕꓯ ꓔꓲ ꓐꓯ ꓪꓽ ꓢꓲ ꓠ ꓔ ꓪꓳ ꓫꓬꓼ ꓐꓷ꓿ ꓕꓲ ꓟꓶ ꓡꓯꓼ ꓥ ꓡꓰ ꓥ꓾ ꓮꓽ ꓟꓬꓹ ꓥ ꓡꓰ ꓥ꓾ ꓪꓴ-ꓢ ꓔꓯ ꓔꓲ ꓧꓶꓸ ꓕꓯ ꓫꓸ ꓟꓳ ꓟꓽ ꓔꓲ ꓐꓯ ꓪꓽ ꓢꓲ ꓠ ꓔ ꓐꓷ ꓪꓴ-ꓢꓺꓳ ꓟꓲ ꓠꓹ ꓟ꓿ ꓢ ꓠꓬ ꓓꓳꓻ ꓥ ꓟꓲ ꓖꓳ ꓡꓱ ꓔꓲ ꓐꓯ ꓔ ꓥꓳ ꓡꓰ꓿ ꓓꓳꓻ ꓥ ꓟꓲ ꓮꓸ ꓫꓵ ꓬꓰ ꓥ ꓟꓲ ꓖꓳ ꓡꓱ ꓐꓯˍ ꓟ꓿ ꓮꓸ ꓫꓵ ꓬꓰ ꓥ ꓟꓲ ꓐꓯ ꓕꓯ ꓠꓽ ꓮꓽ ꓙꓵ ꓟ ꓬꓲ ꓧꓶꓽ ꓚ ꓗꓷ ꓡꓰ ꓪ ꓥꓳ ꓡꓰ꓿ ꓮꓸ ꓫꓵ ꓬꓰ ꓥ ꓟꓲ ꓪꓴ-ꓢ ꓟꓬꓱ ꓓꓳꓽ ꓓꓳ ꓡ ꓠꓹ ꓟ ꓬꓰ ꓖꓳ ꓡꓱ ꓐꓯ ꓐꓷ꓿ ꓕꓱ ꓟ ꓬꓰ ꓐꓯ ꓠꓴ ꓟ ꓠꓽ ꓬꓰ ꓐꓯ ꓠꓴ ꓟ ꓠꓽ ꓡꓯꓼ ꓒꓯꓹ ꓗꓪ ꓚꓳ ꓬꓰ ꓟ ꓔꓯ ꓖꓶ ꓐꓯ ꓥꓳ꓾ ꓣꓳ ꓫꓸ ꓕꓱ ꓗꓪ ꓚꓳ ꓖꓶ ꓐꓯ ꓜꓯꓼ ꓥꓳ꓿ ꓟꓸ ꓟꓲ ꓕꓱ ꓝꓲ ꓟ ꓠꓽ ꓖꓳ ꓡꓱ ꓥ ꓟ ꓑꓶꓸ ꓓꓴ ꓣꓳ ꓮꓸ ꓫꓵ ꓜꓽ ꓥ ꓟꓲ ꓮꓸ ꓫꓵ ꓓꓳꓻ ꓥ ꓟꓲ ꓕꓱ ꓡꓱ ꓧꓪꓸ ꓧꓪꓸ ꓢꓯꓸ ꓔꓬ ꓟꓶˍ ꓥ ꓟꓲ ꓪꓴ-ꓢ ꓔꓯ ꓫꓸ ꓟꓳ ꓐꓯ ꓠꓹ ꓟ ꓠꓽ ꓮ ꓕꓽ ꓡꓰ ꓠꓲ ꓣꓳ ꓠꓲꓹ ꓟ ꓪꓴꓸ ꓓꓴ ꓗꓪ ꓗꓷ ꓢꓲ ꓠꓬꓲ ꓞꓳ ꓙꓳ ꓠ ꓗꓹ ꓪꓴꓸ ꓫꓵꓽ ꓥ ꓐꓷ ꓐꓯ ꓟ ꓗꓪ ꓐꓰ ꓕꓱ ꓡꓱ ꓡꓳꓸ ꓟꓳꓻ ꓪ ꓓꓻ ꓥ꓿ ꓝꓮꓲ ꓕꓲ ꓘꓶꓽ ꓠꓬ ꓒꓲ-ꓡꓲ-ꓒꓲ ꓕꓳ ꓶ 4 ꓕꓱ 6 ꓝꓲꓸ ꓗꓪ ꓡꓰ ꓐꓯˍ ꓐꓯ ꓠꓬ ꓮꓸ ꓫꓵ ꓗꓪˍ ꓟꓲ ꓕꓽ ꓙꓽ ꓫꓸ ꓪꓽ ꓘꓴˍ ꓟ ꓐꓰ ꓶꓻ ꓓꓰꓽˍ ꓟ ꓐꓰ ꓫꓸ ꓟꓳˍ ꓟ ꓡꓰ ꓠꓴ ꓪꓽ ꓓꓰꓽˍ ꓟ ꓪꓴ-ꓢ ꓔꓯ ꓢꓷꓸ ꓡꓰ ꓝꓲ꓿ ꓕꓱ ꓗꓪ ꓫꓸ ꓟꓳ ꓐꓯˍ ꓟ ꓬꓲ ꓕꓲ ꓟꓳꓼ ꓣꓴ ꓔ ꓟ ꓑꓶꓸ ꓓꓴ ꓕꓱ ꓗꓪ ꓫꓸ ꓟꓳˍ ꓟ ꓡꓰ ꓖꓳ ꓡꓱ ꓐꓯ ꓔ꓿ ꓕꓱ ꓟ ꓠꓽ ꓮꓽ ꓘꓶꓸ ꓬꓰ ꓚꓬꓴ ꓫꓵꓽ ꓪꓴ-ꓢ ꓠꓲꓹ ꓡꓶꓽ ꓥ ꓟ ꓕꓱ ꓡꓱ ꓡꓳꓸ ꓟꓳꓻ ꓪ ꓓꓻ ꓥ꓿ ꓫꓸ ꓟꓳ ꓔꓲ ꓟꓽ ꓐꓯ ꓕꓽ ꓠꓽ ꓪꓴ-ꓢ ꓖꓶ ꓮꓽ ꓘꓶꓸ ꓗꓹ ꓟ ꓛꓵꓽ ꓫꓵꓽ ꓥ ꓐꓷ꓿ ꓮꓽ ꓟꓯꓹ ꓖ ꓐꓯ ꓔ ꓕꓱ ꓟ ꓢꓲꓽ ꓫꓬ ꓕꓳ ꓗꓪ ꓖꓳ ꓡꓱ ꓧꓪ ꓜꓲꓼ ꓓꓴ ꓗꓪ ꓡꓳꓸ ꓠꓬꓲ ꓕꓯ ꓫꓸ ꓟꓳ ꓫꓸ ꓟꓳ ꓐꓯˍ ꓟ ꓮꓽ ꓟꓯꓹ ꓣꓳ ꓔꓲ ꓟꓳꓻ ꓪ ꓓꓻ ꓥ꓿ ꓫꓵꓽ ꓦ ꓗꓳ ꓑꓳ ꓫꓵꓽ ꓦ ꓘꓶꓽ ꓗꓳ ꓑꓳ ꓡꓰ ꓡꓳꓸ ꓟꓳꓻ ꓪ ꓓꓻ꓿ ꓮ ꓡꓲ ꓥ ꓟ ꓑꓶꓸ ꓓꓴ ꓣꓳ ꓪꓴ-ꓢ ꓤ ꓠꓱ ꓐꓴ ꓠꓬ ꓮ ꓡꓲ ꓟ ꓥ ꓟꓲ ꓮꓸ ꓫꓵ ꓬꓰ ꓥ ꓟꓲ ꓮꓸ ꓫꓵ ꓬꓰ ꓥ ꓟꓲ ꓐꓯ ꓓꓽ ꓣꓳ ꓓꓴꓽ ꓙꓽ ꓓꓴ ꓙꓳˍ꓿ ꓪꓴ-ꓢ ꓟꓽ ꓠꓲꓹ ꓒꓴ ꓫꓵꓽ ꓔꓯ ꓥ ꓠꓬ ꓪꓴ-ꓢ ꓗꓪ ꓗꓳꓹ ꓓꓵꓽ ꓗꓪ ꓣꓳ ꓤ ꓙꓲ ꓟꓽ ꓙꓳ ꓫꓵꓽ ꓓꓳ ꓙꓲ ꓟꓽ ꓙꓳ ꓫꓵꓽ ꓔꓯ ꓐꓯ ꓔꓬ ꓫꓵꓽ ꓟꓽ ꓥ꓿ ꓮꓸ ꓫꓵ ꓤ ꓥ ꓟꓲ ꓮꓸ ꓫꓵ ꓓꓳ ꓥ ꓟꓲ ꓖꓳ ꓡꓱ ꓬꓲ ꓧꓶ ꓚ ꓟ ꓐꓯ ꓩꓴ ꓡ ꓥ ꓟꓲ ꓣꓳ ꓠꓬ ꓪꓴ-ꓢ ꓤ ꓠꓱ ꓠꓬ ꓪꓴ-ꓢ ꓤ ꓠꓱ ꓐꓴ ꓤ ꓓꓳ ꓙꓲꓽ ꓙꓳˍ ꓟ ꓐꓰ ꓕꓲ ꓡꓰ ꓬꓰ ꓙꓲꓽ ꓙꓳˍ ꓟ ꓐꓰ ꓕꓲ ꓡꓰ ꓖꓳ ꓟ ꓔꓯ ꓐꓯ ꓔꓬ ꓐꓯ ꓟ ꓔꓯ ꓖꓳ ꓡꓱ ꓣꓳ ꓙꓽ ꓜꓲꓼ ꓓꓴ ꓬꓰ ꓡꓯ꓿ ꓖꓳ ꓡꓱ ꓬꓰ ꓢꓲ ꓠꓬꓲ ꓣꓳ ꓠꓬ ꓫꓸ ꓟꓳ ꓘꓶꓽ ꓗꓪ ꓐꓰ ꓪꓴ-ꓢ ꓔꓯ ꓢꓷꓸ ꓡꓰ ꓝꓲ ꓠ ꓗꓹ ꓫꓵꓽ ꓥ ꓐꓷ꓿ ꓖꓳ ꓕꓯ ꓠꓬ ꓪꓴ-ꓢ ꓟꓲ ꓣꓳ ꓔꓯ ꓫꓸ ꓟꓳ ꓐꓯ ꓢꓲ ꓬꓲ ꓔꓯ ꓶꓼ ꓓꓰꓽ ꓠꓬ ꓪꓴ-ꓢ ꓟꓲ ꓣꓳ ꓔꓯ ꓓꓽ ꓔꓳꓹ ꓖꓶ ꓡ ꓟ ꓖꓳ ꓡꓱ ꓬꓲ ꓚꓱꓹ ꓙꓳˍ ꓟ ꓔꓯ ꓣꓳ ꓟꓸ ꓟꓲ ꓗꓪ ꓐꓰ ꓖꓳ ꓡꓱ ꓡꓳꓸ ꓟꓳ ꓪ ꓓꓽ ꓡꓳ꓿ ꓝꓮꓲ ꓕꓲ ꓘꓶꓽ ꓠꓬ ꓕꓱ ꓟ ꓤ ꓟ ꓔꓯ ꓟꓳ ꓫꓸ ꓟꓳ ꓟ ꓔꓯ ꓟꓳ ꓔꓲ ꓐꓯ ꓠꓬ ꓟ-ꓕꓲ ꓕꓳ 4 ꓕꓱ 19 ꓝꓲꓸ ꓗꓪ ꓥ ꓟꓲ ꓢꓲ ꓒꓽ ꓬꓰ-ꓢꓴ ꓟꓲ ꓠꓯ ꓗꓪ ꓔꓬ ꓕꓯ ꓡ ꓞꓳ 5000 ꓔꓯ ꓖꓶ ꓜꓽ ꓓꓴ ꓬꓰ ꓕꓯ ꓟꓽ ꓖꓶ ꓜꓽ ꓟꓲꓸ ꓙꓬ ꓢꓲ ꓗꓪ ꓪꓴ-ꓢ ꓔꓯ ꓔꓲ ꓕꓱ ꓗꓪ ꓠꓬ ꓶꓻ ꓥꓳ ꓙꓱꓽ ꓗꓷ ꓐꓯ ꓥꓳ ꓡꓰ꓿ ꓕꓱ ꓗꓪ ꓟ-ꓕꓲ ꓕꓳ 14 ꓕꓱ 19 ꓝꓲꓸ ꓗꓪ ꓠꓬ ꓮ ꓢꓴ ꓝꓮꓲ ꓡꓳ ꓟꓲ ꓕꓳ ꓗꓪ ꓐꓯ ꓟ ꓐꓰ ꓕꓲ ꓡꓳ ꓟꓲ ꓕꓳ ꓪ ꓠꓬ ꓫꓸ ꓟꓳ ꓐꓯ ꓟ ꓖꓶ ꓚꓬꓴ ꓣꓳ ꓛꓲ ꓟꓳ ꓓ ꓪꓴꓸ ꓡꓰ ꓔꓲ ꓐꓯ ꓥꓳ ꓡꓰ꓿ ꓚꓬꓴ ꓣꓳ ꓔꓯ ꓠꓯ ꓖꓶ ꓐꓯ ꓥꓳ ꓡꓰ꓿ ꓪꓴꓸ ꓖꓶ ꓚꓬꓴ ꓣꓳ ꓛꓲ ꓟꓳ ꓓ ꓐꓯ ꓟ ꓠꓬ ꓪꓴ-ꓢ ꓔꓯ ꓫꓸ ꓟꓳ ꓐꓯ ꓢꓷ ꓜꓽ ꓠꓹ ꓟ ꓔꓯ ꓐꓯ ꓫꓵꓽ ꓥ ꓥꓳ ꓡꓰ꓿ ꓫꓸ ꓟꓳ ꓐꓯ ꓟ ꓔꓯ ꓟꓳ ꓔꓯ ꓔꓲ ꓐꓯ ꓜꓰꓼ ꓬꓰ ꓥ꓿ ꓔꓯ ꓗꓪ ꓡ ꓞꓳ 5000 ꓔꓯ ꓖꓶ ꓜꓽ ꓕꓽ ꓑ ꓑ ꓥꓪ ꓑꓬ ꓐꓰ ꓥꓪ ꓠꓬꓲ ꓟ ꓔꓬ ꓐꓯ ꓣꓳ ꓠꓬꓲ ꓠꓬꓲ ꓞꓳ ꓤ ꓕꓲ ꓒꓳꓹ ꓗꓪ ꓐꓰ ꓓꓴꓽ ꓙꓽ ꓠꓬꓲ ꓕꓽ ꓑ ꓑ ꓥꓪ ꓑꓬ ꓢꓲ ꓥꓪ ꓠꓬꓲ ꓟ ꓔꓬ ꓕꓽ ꓠꓽ ꓮꓸ ꓫꓵ ꓡꓰ ꓢꓪꓸ ꓟꓽ ꓟꓴ ꓕꓲ ꓣꓳ ꓐꓱ ꓶ ꓑ ꓑ ꓟ ꓢꓲ ꓠꓬꓲ ꓣꓳ ꓤ ꓐꓷ ꓖꓶ ꓐꓳ ꓡ ꓓꓽ ꓥ ꓥꓳ ꓡꓰ ꓥꓪ ꓠꓽ ꓠꓬꓲ ꓟ ꓔꓬ ꓐꓯ ꓟ꓿ ꓖꓳ ꓡꓱ ꓖꓶ ꓢꓲ ꓒꓽ ꓬꓰ-ꓢꓴ ꓠꓲ ꓖꓳ ꓡꓱ ꓟ ꓔꓯ ꓪꓴ-ꓢ ꓔꓯ ꓧꓶꓸ ꓕꓯ ꓶꓼ ꓥꓳ ꓙꓱꓽ ꓩ ꓐꓯ꓿ ꓪ ꓕꓽ ꓠꓽ ꓕꓱ ꓡ ꓞꓳ 5000 ꓟ ꓡꓰ ꓤ ꓜꓰ ꓜꓰ ꓢꓲ ꓠꓬꓲ ꓢꓲ ꓠꓴ ꓘꓴꓽ ꓡꓰ ꓜꓰ ꓬꓰ ꓢꓯꓼ ꓐꓯ꓿ ꓪ ꓕꓽ ꓗꓪ ꓟ-ꓕꓲ ꓕꓳ 15 ꓕꓱ ꓗꓪ ꓕꓲ ꓧꓪ 15 ꓕꓱ 36 37 ꓗꓪ ꓖꓶ ꓡ ꓞꓳ 4000 ꓔꓯ ꓖꓶ ꓜꓽ ꓪꓴ ꓔꓲ ꓙꓳ꓿ ꓪ ꓗꓪ ꓖꓶ ꓡꓰ ꓐꓯ ꓐꓯ ꓠꓬꓲ ꓑ ꓑ ꓫꓵꓽ ꓑꓬ ꓥ ꓐꓯ ꓕꓲ ꓗꓪ ꓠꓽ ꓑ ꓑ ꓫꓵꓽ ꓑꓬ ꓐꓰ ꓥꓪ ꓣꓴ ꓢꓲ ꓐꓯ ꓥꓪ ꓠꓽ ꓠꓬꓲ ꓟ ꓥ ꓟꓽ ꓥ ꓟ ꓠꓽ ꓬꓲ ꓗꓪ ꓠꓬꓲ ꓟꓽ ꓐꓯ ꓔ꓿ ꓖꓳ ꓡꓱ ꓥ ꓟꓲ ꓗꓽ ꓔꓯ ꓡꓰ ꓠꓲ ꓥꓪ ꓠꓬꓲ ꓟ ꓐꓯ ꓔ ꓟ ꓕꓲ ꓗꓪ ꓖꓶ ꓥꓪ ꓠꓽ ꓠꓬꓲ ꓟꓽ ꓥ ꓓꓳ ꓥ ꓥꓳ ꓡꓰ꓿ ꓪ ꓗꓪ ꓥ ꓟꓲ ꓫꓸ ꓟꓳ ꓢꓲ ꓠꓬꓲ ꓕꓲ ꓗꓪ ꓐꓯ ꓫꓸ ꓟꓳ ꓐꓯ ꓠꓴ ꓗꓪ ꓜꓲꓽ ꓡ ꓐꓷ ꓥꓳ ꓡꓰ꓿ ꓢꓲ ꓒꓽ ꓬꓰ-ꓢꓴ ꓠꓲ ꓫꓸ ꓟꓳ ꓐꓯ ꓢꓲ ꓠꓬꓲ ꓖꓶ ꓜꓽ ꓪꓴ ꓕꓽ ꓪ ꓗꓪ ꓟꓲ ꓤ ꓜꓲ ꓜꓲ ꓡꓰ ꓟ ꓪꓴꓸ ꓡꓰ ꓔꓲ ꓙꓳ ꓡꓰ ꓐꓷ꓿ ꓫꓵꓽ ꓠꓴ ꓘꓴꓽ ꓖꓳ ꓡꓱ ꓜꓰꓻ ꓬꓰ ꓥ ꓪꓴꓸ ꓡꓰ ꓐꓯ꓿ ꓖꓳ ꓡꓱ ꓠꓬꓲ ꓕꓱ ꓟ ꓔꓯ ꓛꓳꓽ ꓠꓬꓲ ꓕꓽ ꓣꓳ ꓥ ꓟꓲ ꓣꓳ ꓕꓲ ꓦꓲ ꓘꓴꓽ ꓗꓪ ꓥ ꓟꓲ ꓤ ꓓꓴ ꓓꓳ ꓓꓴ ꓕꓲ ꓫꓵꓽ ꓫꓵꓽ ꓟ ꓣꓳ ꓟꓴꓽ ꓗꓪ ꓗꓪ ꓥꓳ ꓡꓰ ꓤ ꓟ ꓮꓽ ꓟꓯꓹ ꓟꓽ ꓪ ꓕꓽ ꓠꓽ ꓮ ꓠꓯ ꓮ ꓡꓲ ꓬꓰ ꓢꓲꓽ ꓢꓲ ꓠꓲꓹ ꓗꓪ ꓠꓽ ꓮ ꓡꓲ ꓬꓰ ꓢꓲꓽ ꓐꓯ ꓠꓲꓹ ꓪꓴꓸ ꓡꓰ ꓓꓴꓽ ꓙꓽ ꓐꓬꓽ ꓓꓴ ꓙꓳˍ ꓥꓳ ꓡꓰ꓿ ꓖꓳ ꓡꓱ ꓐꓯˍ ꓟꓲ ꓮ ꓡꓲ ꓥ ꓡꓰ ꓥ ꓣꓳ ꓠꓬꓲ ꓢꓶꓽ ꓗꓪ ꓐꓰ ꓞꓳ ꓤ ꓠꓬꓲ ꓢꓶꓽ ꓗꓪ ꓐꓰ ꓮ ꓡꓲ ꓥ ꓡꓰ ꓥ ꓪꓴ-ꓢ ꓔꓯ ꓪꓽ ꓘꓳ ꓢꓲ ꓠꓲ ꓶꓼ ꓓꓰꓽ ꓗꓷ ꓕꓽ ꓠꓽ ꓮ ꓡꓯꓼ ꓜꓽ ꓟꓽ ꓡꓳꓼ ꓠ ꓗꓹ ꓟꓲ ꓤ ꓜꓲ ꓜꓲ ꓡꓰ ꓟ ꓔꓯ ꓖꓳ ꓡꓱ ꓡꓳꓸ ꓟꓳꓻ ꓪ ꓓꓽ ꓥ꓿ ꓖꓳ ꓡꓱ ꓠꓬꓲ ꓗꓪ ꓐꓰ ꓣꓳ ꓧꓪꓸ ꓛꓲ ꓠ ꓗꓹ ꓟ ꓠꓬꓲ ꓪꓴ-ꓢ ꓔꓯ ꓫꓸ ꓟꓳ ꓐꓯ ꓠꓴ ꓠꓽ ꓠꓹ ꓐ ꓕꓲ ꓔꓬ ꓐꓷ ꓐꓯ ꓠꓴ ꓖꓳ ꓡꓱ ꓔꓴ ꓗꓪ ꓐꓰ ꓡꓳꓸ ꓟꓳꓻ ꓪ ꓓꓽ ꓥ꓿ ꓖꓳ ꓡꓱ ꓠꓬꓲ ꓮꓽ ꓟ ꓥ ꓟꓲ ꓢꓲ ꓒꓽ ꓠꓯꓸꓼ ꓗꓪ ꓔꓬ ꓢꓴ ꓢꓲ ꓒꓽ ꓬꓰ-ꓢꓴ ꓔꓯ ꓦ ꓡꓱ ꓔꓬ ꓢꓴ ꓬꓲꓼ ꓤ ꓠꓬꓲ ꓤ ꓐꓴ ꓢꓳ ꓟꓳ ꓤ ꓠꓱ ꓕꓲ ꓖ ꓧꓪ ꓣꓳ ꓧꓪ ꓟꓽ ꓐꓯ ꓪ ꓡꓰ ꓟꓲ ꓕꓲ ꓟ ꓟꓸ ꓟꓲ ꓕꓱ ꓟ ꓔꓯ ꓑ ꓙꓽ ꓡꓰ ꓗꓸ ꓠꓯꓸ ꓠꓬ ꓣꓳ ꓦ ꓕꓲ ꓒꓳꓹ ꓗꓪ ꓧꓪꓸ ꓛꓲ ꓓꓴ ꓒꓬꓱꓼ ꓡ ꓢꓲ ꓠꓬꓲ ꓪꓴ-ꓢ ꓔꓯ ꓟꓬꓽ ꓠꓬꓲ ꓫꓸ ꓟꓳ ꓐꓯ ꓠꓹ ꓟ ꓣꓳ ꓫꓸ ꓟꓳ ꓐꓯ ꓢꓲ ꓠꓬꓲ ꓦꓬꓼ ꓠꓬꓲ ꓗꓳꓸ ꓙꓰ ꓐ ꓡ ꓠꓹ ꓟ ꓣꓳ ꓧꓪꓸ ꓛꓲ ꓢꓲ ꓠꓬꓲ ꓢꓯꓼ ꓕꓴ ꓡꓯꓹ ꓐꓯ ꓢꓲ ꓟꓸ ꓟꓲ ꓗꓪ ꓐꓰ ꓠꓬꓲꓸ ꓠꓬꓲꓸ ꓤ ꓫꓸ ꓟꓳ ꓔꓯ ꓟꓳꓸ ꓐꓯˍ ꓟ ꓐꓯ ꓘꓶ ꓠꓬꓲ ꓕꓲ ꓗꓪ ꓛꓲˍ ꓡꓰ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓟꓸ ꓟꓲ ꓐꓱ ꓶ ꓕꓲ ꓠꓬꓲ ꓘꓶꓽ ꓪꓽ ꓘꓴ ꓢꓯꓼ ꓠꓲ ꓟꓴ ꓡꓳꓸ ꓗꓪ ꓔꓬ ꓟ ꓐꓹ ꓐ ꓪꓴ-ꓢ ꓠꓴ ꓔꓯ ꓫꓸ ꓟꓳ꓿ ꓠꓴ ꓠꓬ ꓟꓲ ꓓꓳꓽ ꓖꓶ ꓒꓴˍ ꓡꓳ꓿ ꓠꓴ ꓐꓯ ꓘꓶꓽ ꓗꓪ ꓕꓲ ꓖ ꓘꓶꓽ ꓤ ꓔꓱꓹ ꓠꓬꓲ ꓢꓲ ꓕꓱ ꓡꓱ ꓥꓪ ꓠꓴꓽ ꓦ ꓗꓪ ꓧꓪꓸ ꓛꓲ ꓡ ꓠꓹ ꓟ ꓥꓪ ꓠꓴꓽ ꓟꓽ ꓐꓯ ꓪ ꓡꓰˍ ꓟ ꓟꓽ ꓬꓰ ꓪ ꓡꓰˍ ꓟ ꓮꓽ ꓟꓬꓹ ꓙꓳˍ ꓥꓳ꓿ ꓖꓳ ꓡꓱ ꓫꓵꓽ ꓗꓪ ꓧꓪꓸ ꓛꓲ ꓡ ꓠꓹ ꓟ ꓠꓴ ꓐꓯ ꓘꓶꓽ ꓗꓪ ꓐꓰ ꓕꓱ ꓡꓱ ꓡꓳꓸ ꓟꓳꓻ ꓪ ꓠꓬꓲ ꓫꓸ ꓟꓳ ꓪ꓿ ꓥꓪ ꓚꓲ ꓛꓬ ꓐꓰ ꓑ ꓙꓽ ꓢꓴ ꓐꓱ ꓶ ꓕꓱ ꓡꓱ ꓖꓳ ꓑꓳ ꓪꓴ-ꓢ ꓠꓴ ꓔꓯ ꓫꓸ ꓟꓳ ꓟꓬꓽ ꓠꓬꓲ ꓐꓯ ꓐ ꓡ ꓠꓹ ꓟ ꓮꓽ ꓟ ꓥ ꓟꓲ ꓧꓪꓸ ꓛꓲ ꓐ ꓡ ꓝꓲ ꓐꓹ ꓐ ꓪꓴ-ꓢ ꓠꓴ ꓔꓯ ꓫꓸ ꓟꓳ ꓪ꓿ ꓑ ꓙꓽ ꓢꓴ ꓮꓽ ꓙꓵ ꓠꓬ ꓦ ꓗꓪ ꓪꓴꓽ ꓟꓴ ꓡ ꓢꓲ ꓠꓬꓲ ꓕꓲ ꓠꓲꓹ ꓕꓲ ꓪꓽ ꓟ ꓠꓯꓸ ꓘꓴꓽ ꓗꓪ ꓙꓰ ꓐ ꓡ ꓝꓲ꓿ ꓕꓱ ꓟꓬ ꓫꓵꓽ ꓐꓱ ꓶ ꓢꓲ ꓒꓽ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿